ꓮꓽ ꓙꓵ ꓢꓴ ꓔꓯ ꓐꓲ ꓣꓳ ꓡꓲ ꓢꓴ ꓛꓬ ꓠꓽ ꓗꓪ ꓧꓪ ꓧꓪ ꓐꓰ ꓘꓳ ꓣꓴ ꓥꓳ ꓠꓯ ꓥ ꓪ ꓟꓲ ꓟꓲ ꓥ ꓟꓲ ꓣꓳ ꓧꓪ ꓒꓴ ꓥꓳ ꓕꓱ ꓓꓴ ꓮ ꓔꓯ ꓢꓳ ꓢꓲ ꓓꓴ ꓬꓲ ꓡꓯ ꓥꓳ ꓠꓯ ꓖꓳ ꓡꓱ ꓠꓬꓲ ꓣꓳ ꓪꓴꓸ ꓔꓴ ꓓꓴ ꓬꓲ ꓡꓯ꓿ ꓥ ꓪ ꓟꓲ ꓟꓲ ꓣꓳ ꓢꓴ ꓓꓴ ꓠꓲ ꓠꓻ ꓕꓲ ꓐꓯ ꓓꓴ ꓕꓲ ꓘꓶꓽ ꓟ ꓔꓯ ꓢꓳ ꓡꓯ ꓥꓳ ꓠꓯ ꓠꓻ ꓕꓲ ꓐꓯ ꓓꓴ ꓠꓲ ꓮꓸ ꓫꓵ ꓟ ꓥ ꓐꓯ ꓓꓴ ꓟ ꓥ ꓪ ꓥꓳ ꓠꓯ ꓖꓳ ꓡꓱ ꓠꓬꓲ ꓕꓲ ꓘꓶꓽ ꓟ ꓔꓯ ꓫꓸ ꓪ ꓘꓶꓽ ꓫꓬꓹ ꓢꓲ ꓠꓲ ꓐꓳ ꓔ ꓥ ꓪꓴꓸ ꓔꓴ ꓗꓪ ꓐꓰ ꓟꓴꓽ ꓗꓪ ꓛꓲ ꓠꓻ ꓢꓲ ꓠꓲ ꓢꓳ ꓪꓯ ꓔꓴ ꓓꓴ ꓬꓲ ꓡꓯ꓿ ꓬꓲ ꓪꓴꓸ ꓕꓲ ꓘꓶꓽ ꓣꓳ ꓢꓴ ꓓꓴ ꓠꓲ I have nothing to say. ꓥꓪ ꓔꓯ ꓮꓸ ꓫꓵ ꓐꓯ ꓓꓴ ꓟꓲ ꓟꓽ ꓙꓳ ꓡꓳ ꓐꓯ ꓟ ꓥ ꓪ ꓥꓳ ꓠꓯ ꓕꓲ ꓧꓪ ꓧꓪ ꓥꓪ ꓔꓯ ꓮꓸ ꓫꓵ ꓐꓯ ꓓꓴ ꓟꓽ ꓙꓳ ꓡꓳ ꓐꓯ ꓓꓽ ꓠꓲ ꓮ ꓐꓯ I have nothing to say ꓪꓴꓸ ꓡꓰ ꓐꓯ ꓥ꓿ ꓥ ꓠꓬ ꓬꓲ ꓪꓽ ꓔꓯ ꓐꓯ ꓓꓴ ꓮꓸ ꓫꓵ ꓟꓽ ꓙꓳ ꓡꓳ ꓐꓯ ꓓꓽ ꓡꓰ They have nothing to say. ꓬꓲ ꓪꓽ ꓔꓯ ꓐꓯ ꓓꓴ ꓮꓸ ꓫꓵ ꓟꓽ ꓙꓳ ꓡꓳ ꓐꓯ ꓟ ꓥ ꓪ꓿ ꓥ ꓠꓬ we have nothing to say. ꓥꓪ ꓠꓴ ꓔꓯ ꓮꓸ ꓫꓵ ꓐꓯ ꓓꓴ ꓟꓲ ꓟꓽ ꓙꓳ ꓡꓳ ꓐꓯ ꓟ ꓥ ꓪ꓿ ꓥ ꓠꓬ ꓥꓪ ꓠꓴ ꓔꓯ ꓮꓸ ꓫꓵ ꓐꓯ ꓓꓴ ꓟꓲ ꓟꓽ ꓙꓳ ꓡꓳ ꓐꓯ ꓟ ꓥ ꓪ ꓥꓳ ꓠꓯ we have nothing to say. ꓥꓪ ꓠꓴ ꓔꓯ ꓮꓸ ꓫꓵ ꓐꓯ ꓓꓴ ꓟꓲ ꓟꓽ ꓙꓳ ꓡꓳ꓿ ꓝꓮꓲ ꓕꓲ ꓟꓽ ꓟꓽ ꓞꓲ you have nothing to say. ꓠꓴ ꓔꓯ ꓐꓯ ꓓꓴ ꓮꓸ ꓫꓵ ꓟꓲ ꓟꓽ ꓙꓳ ꓡꓳ ꓐꓯ ꓟ ꓥ ꓪ ꓥꓳ ꓠꓯ you have nothing to say. ꓠꓴ ꓔꓯ ꓐꓯ ꓓꓴ ꓮꓸ ꓫꓵ ꓟꓲ ꓟꓽ ꓙꓳ ꓡꓳ꓿ ꓝꓮꓲ ꓕꓲ ꓟꓽ ꓟꓽ ꓞꓲ ꓣꓳ ꓢꓴ ꓓꓴ ꓠꓲ he has nothing to say. ꓬꓲ ꓔꓯ ꓐꓯ ꓓꓴ ꓮꓸ ꓫꓵ ꓟꓲ ꓟꓽ ꓙꓳ ꓡꓳ ꓐꓯ ꓟ ꓥ ꓪ꓿ ꓪꓴꓸ ꓟ ꓠꓲ ꓤ ꓑ ꓤ ꓥ ꓪ ꓦꓲ ꓐꓯ ꓟ ꓑꓶꓸ ꓓꓴ he has nothing to say. ꓬꓲ ꓔꓯ ꓐꓯ ꓓꓴ ꓮꓸ ꓫꓵ ꓟꓽ ꓙꓳ ꓡꓳ ꓐꓯ ꓟ ꓥ ꓪ꓿ ꓝꓮꓲ ꓕꓲ ꓟꓽ ꓟꓽ ꓞꓲ she has nothing to say. ꓬꓲ ꓔꓯ ꓐꓯ ꓓꓴ ꓮꓸ ꓫꓵ ꓟꓽ ꓙꓳ ꓡꓳ꓿ ꓮ ꓟ ꓬꓲ ꓔꓯ ꓐꓯ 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 ꓥ ꓟꓲ ꓤ ꓟꓶ ꓤ ꓔꓯ ꓐꓯ ꓠꓬ ꓟ ꓥ ꓪ꓿ ꓤ ꓟꓶ ꓤ ꓬꓲ ꓔꓯ ꓮꓸ ꓫꓵ ꓐꓯ ꓓꓴ ꓟꓲ ꓟꓽ ꓙꓳ ꓡꓳ ꓐꓯ ꓓꓽ ꓡꓰ she has nothing to say ꓪꓴꓸ ꓡꓰ ꓐꓯ ꓥ ꓥꓳ ꓠꓯ꓿ ꓖꓳ ꓡꓱ ꓠꓬꓲ ꓠꓴ ꓪꓽ ꓡꓯꓼ ꓟꓽ ꓖꓪ ꓢꓴ ꓥ ꓟꓲ ꓔꓯ ꓑ ꓗꓴ ꓪꓽ ꓝꓲ ꓓꓴ ꓬꓲ ꓡꓯ꓾ ꓢꓲ ꓗꓪꓷ ꓟꓽ ꓬꓰ ꓢꓴ ꓥ ꓟꓲ ꓔꓯ ꓑ ꓬꓲ ꓪꓽ ꓝꓲ ꓓꓴ ꓬꓲ ꓡꓯ ꓥꓳ ꓠꓯ꓿ ꓖꓳ ꓡꓱ ꓢꓲ ꓠꓬꓲ ꓮ ꓟꓬꓹ ꓢꓴ ꓪꓽ ꓠꓹ ꓟ ꓐꓱ ꓢꓯꓼ ꓕꓶꓻ ꓓꓴ ꓬꓲ ꓡꓯ꓿ ꓮ ꓟꓶ ꓥ ꓟꓲ ꓣꓳ ꓡꓯꓼ ꓫꓵ ꓓꓴ ꓢꓴ ꓢꓴ ꓓꓴ ꓥ ꓪ ꓥꓳ ꓠꓯ꓾ ꓣꓳ ꓡꓯꓼ ꓫꓵ ꓢꓴ ꓓꓴ ꓠꓽ ꓠꓲ ꓥꓪ ꓔꓯ ꓬꓰ ꓓꓴ ꓮꓸ ꓫꓵ ꓟꓽ ꓙꓳ ꓡꓳ ꓐꓯ ꓟ ꓥ ꓪ꓿ I have nothing to do. ꓥꓪ ꓔꓯ ꓬꓰ ꓓꓴ ꓮꓸ ꓫꓵ ꓟꓲ ꓟꓽ ꓙꓳ ꓡꓳ꓿ I have nothing to do. ꓥꓪ ꓔꓯ ꓬꓰ ꓓꓴ ꓮꓸ ꓫꓵ ꓟꓲ ꓟꓽ ꓙꓳ ꓡꓳ꓿ They have nothing to do. ꓬꓲ ꓪꓽ ꓔꓯ ꓮꓸ ꓫꓵ ꓬꓰ ꓓꓴ ꓟꓲ ꓟꓽ ꓙꓳ ꓡꓳ ꓐꓯ ꓟ ꓥ ꓪ꓿ They have nothing to do. ꓬꓲ ꓪꓽ ꓔꓯ ꓬꓰ ꓓꓴ ꓮꓸ ꓫꓵ ꓟꓽ ꓙꓳ ꓡꓳ꓿ ꓝꓮꓲ ꓕꓲ ꓟꓽ ꓟꓽ ꓞꓲ we have nothing to do. ꓥꓪ ꓠꓴ ꓔꓯ ꓬꓰ ꓓꓴ ꓮꓸ ꓫꓵ ꓟꓽ ꓙꓳ ꓡꓳ꓿ ꓥ ꓠꓬꓲ ꓣꓳ ꓔꓯ ꓬꓰ ꓓꓴ ꓮꓸ ꓫꓵ ꓟꓽ ꓙꓳ ꓡꓳ ꓐꓯ ꓟ ꓥ ꓪ꓿ We have nothing to do. ꓝꓮꓲ ꓕꓲ ꓟꓽ ꓟꓽ ꓞꓲ you have nothing to do. ꓠꓴ ꓔꓯ ꓬꓰ ꓓꓴ ꓮꓸ ꓫꓵ ꓟꓲ ꓟꓽ ꓙꓳ ꓡꓳ ꓐꓯ ꓟ ꓥ ꓪ ꓥꓳ ꓠꓯ꓿ You have nothing to do. ꓠꓴ ꓔꓯ ꓬꓰ ꓓꓴ ꓮꓸ ꓫꓵ ꓟꓲ ꓟꓽ ꓙꓳ ꓡꓳ꓿ ꓤ ꓑ ꓤ ꓬꓲ ꓔꓯ ꓬꓰ ꓓꓴ ꓮꓸ ꓫꓵ ꓟꓽ ꓙꓳ ꓡꓳ ꓐꓯ ꓓꓽ ꓡꓰ he has nothing to do. ꓬꓲ ꓔꓯ ꓬꓰ ꓓꓴ ꓮꓸ ꓫꓵ ꓟꓲ ꓟꓽ ꓙꓳ ꓡꓳ꓿ He has nothing to do. ꓬꓲ ꓔꓯ ꓬꓲ ꓓꓳ ꓮꓸ ꓫꓵ ꓟꓲ ꓟꓽ ꓙꓳ ꓡꓳ꓿ ꓝꓮꓲ ꓕꓲ ꓟ ꓡꓰ ꓟꓽ ꓞꓲ She has nothing to do. ꓤ ꓟꓶ ꓤ ꓬꓲ ꓔꓯ ꓬꓲ ꓓꓳ ꓮꓸ ꓫꓵ ꓟꓲ ꓟꓽ ꓙꓳ ꓡꓳ ꓐꓯˍ ꓟ ꓥ ꓪꓽ ꓥꓳ ꓠꓯ꓾ She has nothing to do. ꓥ ꓪꓽ ꓥꓳ ꓠꓯ ꓕꓲ ꓟ ꓠꓯ ꓠꓲ ꓕꓲ ꓘꓶꓽ ꓢꓲ ꓤ ꓠꓲ ꓑꓴ ꓚ ꓑꓴ ꓚ ꓣꓳ ꓦꓳ ꓡꓰ ꓚ ꓪ ꓬꓰ ꓥꓳ ꓠꓯ꓾ they, we, he, you ꓐꓯ ꓓꓴ ꓟ ꓔꓯ ꓕꓲ ꓘꓶꓽ ꓑ ꓛꓬ ꓠꓲ ꓐꓯ ꓟ ꓗꓷ ꓑ ꓟꓽ ꓛꓬ ꓥ꓿ ꓮ ꓕꓽ ꓮ ꓟꓶ ꓕꓲ ꓘꓶꓽ ꓣꓳ ꓢꓴ ꓢꓲ ꓓꓴ ꓬꓲ ꓡꓯ ꓥꓳ ꓠꓯ꓾ I have nothing to speak. ꓥꓪ ꓔꓯ ꓮꓸ ꓫꓵ ꓫꓸ ꓕꓱ ꓓꓴ ꓟꓲ ꓟꓽ ꓙꓳ ꓡꓳ ꓐꓯˍ ꓟ ꓥ ꓪ꓿ I have nothing to speak. ꓥꓪ ꓔꓯ ꓮꓸ ꓫꓵ ꓫꓸ ꓕꓱ ꓓꓴ ꓟꓲ ꓟꓽ ꓙꓳ ꓡꓳ ꓐꓯˍ ꓟ ꓥ ꓪ꓿ They have nothing to speak. ꓬꓲ ꓪꓽ ꓔꓯ ꓮꓸ ꓫꓵ ꓫꓸ ꓕꓱ ꓓꓴ ꓟꓲ ꓟꓽ ꓙꓳ ꓡꓳ ꓐꓯˍ ꓟ ꓥ ꓪ꓿ They have nothing to speak. ꓬꓲ ꓪꓽ ꓔꓯ ꓫꓸ ꓕꓱ ꓓꓴ ꓮꓸ ꓫꓵ ꓟꓲ ꓟꓽ ꓙꓳ ꓡꓳ꓿ ꓝꓮꓲ ꓕꓲ ꓟ ꓡꓰ ꓟꓽ ꓞꓲ ꓣꓳ ꓢꓴ ꓓꓴ ꓠꓲ We have nothing to speak. ꓥꓪ ꓠꓴ ꓔꓯ ꓫꓸ ꓕꓱ ꓓꓴ ꓮꓸ ꓫꓵ ꓟꓲ ꓟꓽ ꓙꓳ ꓡꓳ ꓐꓯˍ ꓟ ꓥ ꓪ꓿ Speak ꓟ ꓠꓴ ꓢꓯꓼ ꓪ ꓐꓯ ꓠꓲ ꓟꓽ ꓪ ꓐꓯ꓾ ꓢꓯꓼ ꓐꓯ ꓓꓴ ꓠꓲ ꓐꓯ ꓥꓳ ꓠꓯ꓾ ꓮꓸ ꓫꓵ ꓖꓶ ꓠꓲ ꓐꓯ ꓟ ꓥꓳ ꓠꓯ꓾ ꓐꓯ ꓐꓯ ꓓꓴ ꓠꓲ ꓐꓯ ꓐꓯ ꓓꓴ ꓠꓲ ꓢꓯꓼ ꓐꓯ ꓥꓳ꓿ Speak ꓐꓯ ꓓꓴ ꓠꓲ ꓫꓸ ꓕꓱ ꓥꓳ ꓠꓯ꓾ ꓪ ꓑꓶꓸ ꓓꓴ ꓙꓳ You have nothing to speak. ꓠꓴ ꓔꓯ ꓫꓸ ꓕꓱ ꓓꓴ ꓮꓸ ꓫꓵ ꓟꓽ ꓙꓳ ꓡꓳ꓿ You have nothing to speak. ꓠꓴ ꓔꓯ ꓫꓸ ꓕꓱ ꓓꓴ ꓮꓸ ꓫꓵ ꓟꓽ ꓙꓳ ꓡꓳ꓿ ꓥ ꓠꓬ You don't have to speak. ꓪꓴꓸ ꓡꓰ ꓥ ꓟꓲ ꓣꓳ ꓥꓳ ꓠꓯ꓾ ꓪꓴꓸ ꓡꓰ ꓖꓶ ꓠꓲ You have nothing to speak ꓐꓯ ꓕꓯ ꓟꓬꓽ ꓠꓬꓲ ꓙꓽ ꓥ ꓥꓳ ꓠꓯ꓾ She has nothing to speak. ꓬꓲ ꓔꓯ ꓫꓸ ꓕꓱ ꓓꓴ ꓮꓸ ꓫꓵ ꓟꓲ ꓟꓽ ꓙꓳ ꓡꓳ꓿ She has nothing to speak. ꓬꓲ ꓔꓯ ꓫꓸ ꓕꓱ ꓓꓴ ꓮꓸ ꓫꓵ ꓟꓽ ꓙꓳ ꓡꓳ꓿ ꓝꓮꓲ ꓟꓶ ꓕꓲ ꓘꓶꓽ ꓣꓳ ꓢꓴ ꓓꓴ ꓠꓲ He has nothing to speak. ꓬꓲ ꓔꓯ ꓫꓸ ꓕꓱ ꓓꓴ ꓮꓸ ꓫꓵ ꓟꓲ ꓟꓽ ꓙꓳ ꓡꓳ꓿ He has nothing to speak. ꓬꓲ ꓔꓯ ꓫꓸ ꓕꓱ ꓓꓴ ꓮꓸ ꓫꓵ ꓟꓲ ꓟꓽ ꓙꓳ ꓡꓳ ꓐꓯˍ ꓟ ꓥ ꓪ꓿ ꓖꓳ ꓡꓱ ꓠꓬꓲ ꓠꓴ ꓪꓽ ꓙꓲ ꓙꓽ ꓐꓰ ꓢꓴ ꓪꓽ ꓐꓷˍ ꓥꓳ ꓐꓰ ꓥꓳ ꓡꓳ ꓓ ꓥꓳ ꓥꓳ ꓠꓯ꓾ ꓕꓲ ꓟ ꓠꓯ ꓠꓬ ꓘꓶꓸ ꓢ ꓥ ꓟꓬꓽ ꓠꓬꓲ ꓐꓶ ꓠꓬꓲ ꓢꓷꓸ ꓡ ꓠꓹ ꓐꓰ ꓪꓽ ꓠꓹ ꓟꓲ ꓣꓳ ꓡꓯꓼ ꓫꓵ ꓣꓳ ꓚꓲ ꓛꓬ ꓥ ꓟꓲ ꓢꓴ ꓣꓳ ꓠꓽ ꓔ ꓥ꓾ ꓣꓳ ꓚꓲ ꓛꓬ ꓥ ꓟꓲ ꓧꓪ ꓟꓲ ꓠꓽ ꓔ ꓥ ꓥꓳ ꓠꓯ꓾ ꓖꓳ ꓡꓱ ꓠꓬꓲ ꓪꓴꓸ ꓡꓰ ꓢꓯꓼ ꓕꓵꓼ ꓪꓽ ꓝꓲ ꓓꓴ ꓬꓰ ꓡꓯ ꓥꓳ ꓠꓯ꓾ ꓡ ꓠꓹ ꓟ ꓗꓪ ꓥ ꓟꓲ ꓟꓬꓽ ꓠꓬꓲ ꓢꓴ ꓪ ꓡ ꓟ ꓐꓰ ꓢꓲ ꓗꓪ ꓬꓰ ꓢꓴ ꓠꓬꓲ ꓞꓳ ꓒꓯꓹ ꓔꓯ ꓫꓬꓻ ꓬꓰ ꓖꓶˍ ꓟ ꓥ ꓟꓲ ꓙꓳ ꓝꓲ ꓐꓰ ꓓꓲ ꓩ ꓡ ꓥꓳ ꓥꓳ ꓠꓯ꓾ ꓥ ꓠꓬꓲ ꓠꓴ ꓪꓽ ꓔꓯ ꓮ ꓡꓲ ꓕꓲ ꓟ ꓟ ꓔꓯ ꓟꓬꓽ ꓠꓬꓲ ꓢꓴ ꓗꓹ ꓛꓲ ꓓꓴ ꓟ ꓗꓷ ꓟꓯꓸ ꓗꓪ ꓐꓳ ꓩ ꓡꓯ ꓥꓳ ꓠꓯ꓾ ꓪ ꓟ ꓔꓯ ꓠꓽ ꓢꓲ ꓠꓬꓲ ꓡꓯꓼ ꓫꓵ ꓡꓰ ꓫꓬꓹ ꓩ ꓡ ꓓꓴ ꓥꓳ ꓥꓳ ꓠꓯ꓾ ꓖꓳ ꓡꓱ ꓠꓬꓲ ꓮꓽ ꓙꓵ ꓢꓲ ꓔꓯ ꓧꓪ ꓧꓪ꓿ See you next video.